RVA ꓡꓲ ꓢꓴ ꓢꓯꓼ ꓔꓯ ꓠ ꓡꓳꓸ ꓢꓯꓼ ꓗꓷ ꓔꓬ ꓢꓴ ꓕꓲ ꓟꓴ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓪꓽ ꓙꓲ ꓢꓴ ꓔꓯ ꓧꓪꓸ ꓧꓪ꓿ ꓠꓬꓲꓸ ꓠꓬꓲ ꓠꓬ ꓘꓴ ꓢꓳ ꓟꓶ ꓘꓳ ꓠꓯꓸꓼ ꓗꓪ ꓐꓰ 22 ꓫꓵꓽ ꓠꓽ ꓘꓴ ꓗꓪ ꓓꓴ ꓙꓰ ꓪ꓿ ꓠꓬꓲꓸ ꓠꓬꓲ 8 ꓦ ꓟ 28 ꓠꓬꓲ 2022 ꓘꓳꓼ ꓢꓲ ꓒ ꓦꓬꓼ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 14 ꓕꓱ 7 ꓝꓲꓸ ꓗꓪ ꓐꓰ 14 ꓝꓲꓸ ꓗꓪ ꓛꓲ ꓟꓸ ꓢꓲꓽ ꓥꓳ꓿ ꓠꓽ ꓦꓬꓼ ꓠꓬꓲ ꓗꓪ ꓬꓰ-ꓢꓴ ꓠꓬ ꓒ-ꓡꓲ-ꓢꓷ ꓐꓴ ꓔꓯ ꓙꓵꓽ ꓢꓴ ꓕꓲ ꓣꓳ ꓦꓲ ꓗꓪ ꓜ ꓜꓽ ꓐꓰ ꓓꓴꓽ ꓡꓰˍ ꓡꓳ꓿ ꓬꓲ ꓪꓽ ꓠꓬ ꓬꓲ ꓔꓯ ꓬꓲ ꓜꓲꓼ ꓡꓳꓸ ꓔꓬ ꓡꓳ꓿ ꓪꓰ ꓤ ꓐꓴ ꓠꓬ ꓞꓳ ꓪꓴꓽ ꓠꓬꓲꓸ ꓠꓸ ꓖꓴ ꓔꓯ ꓢꓲ ꓣꓴˍ ꓟ ꓔꓯ ꓬꓰ-ꓢꓴ ꓟꓳꓻˍ ꓕꓯ ꓬꓲ ꓔꓯ ꓥꓳꓽ ꓡꓰ ꓬꓲ ꓪꓽ ꓔꓯ ꓢꓴ ꓡꓲꓽ ꓠꓴ ꓪꓽ ꓔꓯ ꓤ ꓟꓶ ꓝꓴꓸ ꓑꓮꓲ ꓗꓪ ꓘꓴꓻˍ ꓕꓯ ꓞꓳ ꓪꓴꓽ ꓞꓳ ꓔꓲ ꓐꓴ ꓠꓬꓲꓸ ꓠꓸ ꓖꓴ ꓗꓪ ꓕꓽ ꓠꓬꓲ ꓠꓸ ꓬꓲ꓿ ꓟꓽ ꓥ ꓠꓬ ꓦꓲ ꓢꓲ ꓒꓽ ꓡꓰ ꓠꓴ ꓢꓲ ꓟꓽ ꓞꓲ ꓒꓴꓽˍ ꓟ ꓕꓲ ꓣꓳ ꓘꓴ ꓔ ꓟ ꓙꓳ ꓢꓲ ꓠꓴ ꓮ ꓐꓲ ꓖꓳ ꓕꓲ ꓣꓳ ꓘꓴ ꓢꓴ ꓡ ꓢꓲ ꓠꓴ ꓔꓯ ꓕꓱ ꓕꓲ ꓣꓳ ꓔꓯ ꓠꓬꓲꓸ ꓠꓸ ꓖꓴ ꓙꓲ ꓖꓶ ꓐꓲ ꓐꓯ ꓡ ꓠꓬ ꓠꓴ ꓠꓽ ꓟꓽ ꓒꓴꓽˍ ꓟ ꓠꓬꓲꓸ ꓠꓸ ꓖꓴ ꓗꓪ ꓫꓸ ꓔꓳ ꓠꓬꓲ ꓐꓰ ꓬꓰ ꓙꓲ ꓠ ꓗꓷ ꓡꓰˍ ꓥꓳ꓿ ꓢꓴ ꓡꓲꓽ ꓠꓴ ꓪꓽ ꓔꓯ ꓘꓴ ꓡ ꓕꓯ ꓟꓽ ꓒꓴꓽˍ ꓟ ꓠꓬꓲꓸ ꓠꓸ ꓖꓴ ꓗꓪ ꓧꓶꓸ ꓕꓯ ꓠꓬꓲꓸ ꓠꓸ꓿ ꓖꓳ ꓡꓱ ꓠꓬꓲ ꓠꓴ ꓔꓯ ꓘꓴ ꓢꓴ ꓛꓲ ꓡ ꓕꓯ ꓗꓪ ꓛꓳ ꓟꓬꓽ ꓠꓬꓲꓸ ꓒꓴꓽˍ ꓟ ꓠꓬꓲꓸ ꓠꓸ ꓖꓴ ꓗꓪ ꓠꓬꓲꓸ ꓠꓸ ꓡꓰ ꓐꓰ ꓠꓴ ꓪꓽ ꓔꓯ ꓐꓯ ꓖꓶ ꓡ ꓥꓳ꓿ ꓖꓳ ꓕꓯ ꓠꓴ ꓮ ꓐꓲ ꓕꓲ ꓪꓺꓼ ꓜ ꓜꓽ ꓐꓰ ꓠꓬꓲꓸ ꓠꓸ ꓔꓬ ꓢꓴ ꓮꓽ ꓙꓵ ꓟꓲꓽ ꓙꓬ ꓗꓪ ꓠꓴ ꓠꓽ ꓟꓲ ꓓꓳꓽ ꓙꓳˍ ꓥꓳ꓿ ꓮ ꓡꓲꓳ ꓐꓯ ꓠꓬ ꓚꓲ ꓛꓬ ꓔꓯ ꓓꓳꓽ ꓟꓳꓻ ꓢꓴ ꓥ ꓔ ꓑꓳꓸ ꓠꓬ ꓵ ꓡꓰˍ ꓥꓳ꓿ ꓚꓲ ꓛꓬ ꓔꓯ ꓙꓽ ꓣꓳ ꓡꓲ ꓝꓲ ꓢꓴ ꓠꓽ ꓓꓳꓽ ꓟꓳꓻˍ ꓟ ꓟꓶˍ ꓥꓳ ꓐꓯ ꓖꓶˍ ꓡꓳ꓿ ꓮ ꓟꓶ ꓪꓴꓽ ꓗ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓪꓴꓽ ꓗ ꓟ ꓢꓲꓽ ꓫꓬ ꓕꓳ ꓶ ꓗꓪ ꓣꓳ ꓐꓳ ꓡꓳ ꓟꓶ ꓗ ꓕꓯ ꓢꓲ ꓒꓽ ꓬꓰ-ꓢꓴ ꓙꓲ-ꓢꓴ ꓠꓬ ꓒ-ꓡꓲ-ꓢꓷ ꓐꓴ ꓔꓯ ꓙꓵꓽ ꓢꓴ ꓟꓸ ꓒ ꓓꓽ ꓐꓴ ꓦꓲ ꓕꓲ ꓦꓲ ꓗꓪ ꓙꓰ ꓢꓲ ꓠꓬꓲ ꓜ ꓜꓽ ꓐꓰ ꓙꓰˍ ꓟ ꓥ ꓡꓳ꓿ ꓜ ꓜꓽ ꓠꓹ ꓟ ꓐꓱ ꓘꓴˍ ꓟ ꓪꓴꓸ ꓠꓬꓲ ꓙꓰˍ ꓟ ꓥ ꓡꓳ꓿ ꓖꓳ ꓕꓲ ꓙꓵꓹ ꓗꓪ ꓪꓰ ꓤ ꓕꓯ ꓐꓱ ꓠꓬ ꓞꓳ ꓪꓴꓽ ꓐꓴ ꓠꓬꓲꓸ ꓠꓸ ꓠꓹ ꓟ ꓞꓳ ꓪꓴꓽ ꓐꓴ ꓠꓬꓹ ꓠꓸ ꓟ ꓠꓬꓹ ꓖꓴ ꓔꓯ ꓬꓲ ꓪꓽ ꓪꓰ ꓤ ꓐꓴ ꓠꓬꓹ ꓔꓬ ꓟ ꓔꓯ ꓡꓳꓸ ꓟꓳˍ ꓕꓯ ꓢꓲ ꓒꓽ ꓬꓰ-ꓢꓴ ꓙꓲ-ꓢꓴ ꓠꓬ ꓔꓯ ꓥꓳꓽ ꓡꓱꓽ ꓢꓲ ꓠꓬꓲ ꓐꓯ ꓟꓸ ꓖꓶˍ ꓟ ꓥ ꓡꓳ꓿ ꓕꓱ ꓟ ꓠꓬ ꓣꓳ ꓔꓯ ꓮ ꓡꓲ ꓐꓰ ꓞꓳ ꓙꓳ ꓠꓹ ꓟ ꓐꓱ ꓢꓲ ꓒꓽ ꓬꓰ-ꓢꓴ ꓙꓲ-ꓢꓴ ꓠꓬ ꓣꓳ ꓔꓯ ꓟꓸ ꓖꓶˍ ꓟ ꓥ ꓡꓳ꓿ ꓑꓮꓲ ꓗꓪ ꓣꓳ ꓔꓯ ꓘꓴ ꓡ ꓕꓯ ꓗꓳ ꓟ ꓡꓰ ꓟꓽ ꓞꓲ ꓕꓲ ꓖ ꓖ ꓗꓪ ꓣꓳ ꓙꓰˍ ꓕꓯ ꓮꓽ ꓘꓶꓸ ꓛꓲ ꓒꓴꓽˍ ꓟ ꓠꓬꓹ ꓖꓴ ꓠꓬꓲꓸ ꓠꓸ ꓖꓴ ꓗꓪ ꓣꓳ ꓠꓬ ꓠꓬꓲ ꓟꓴ ꓢꓴˍ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓣꓳ ꓟꓲ ꓠꓯ ꓞꓳ ꓤ ꓠꓲꓹ ꓟ ꓔꓯ ꓢꓷꓸˍ ꓟ ꓪꓴꓸ ꓠꓬꓲ ꓠꓴ ꓪꓽ ꓠꓬ ꓮꓽ ꓘꓶꓸ ꓛꓲ ꓒꓴꓽˍ ꓟ ꓠꓬꓹ ꓖꓴ ꓠꓬꓲꓸ ꓠꓸ ꓖꓴ ꓗꓪ ꓕꓽ ꓠꓬ ꓦꓲ ꓢꓲ ꓒꓽ ꓐꓴ ꓡꓰ ꓘꓴ ꓔ ꓟ ꓣꓱꓽ ꓤ ꓠꓬ ꓠꓴ ꓕꓯꓽ ꓢꓲ ꓒꓴꓽˍ ꓟ ꓠꓴ ꓕꓯꓽ ꓢꓲ ꓓꓻ ꓢꓴ ꓛꓲ ꓡ ꓕꓯ ꓠꓴ ꓠꓬ ꓟꓽ ꓒꓴꓽˍ ꓟ ꓠꓬꓹ ꓖꓴ ꓗꓪ ꓠꓬꓲˍ ꓕꓯ ꓠꓴ ꓠꓬ ꓫꓸ ꓔꓳ ꓓꓴ ꓒꓬꓱꓼ ꓡ ꓥꓳ ꓐꓰ ꓢꓲ ꓒꓽ ꓬꓰ-ꓢꓴ ꓙꓲ-ꓢꓴ ꓠꓬ ꓐꓯ ꓟꓸ ꓖꓶˍ ꓟ ꓥ ꓡꓳ꓿ ꓮꓸ ꓫꓵ ꓟꓲꓽ ꓬꓰ ꓥ ꓟꓲ ꓣꓳꓽ ꓠꓬ ꓙꓽ ꓣꓳˍ ꓟ ꓠꓲꓹ ꓟ ꓠꓴ ꓠꓲꓹ ꓡꓰ ꓬꓰ ꓢꓲ ꓠꓬꓲ ꓣꓳꓽ ꓠꓬ ꓖꓳꓽ ꓘꓹ ꓠꓲꓹ ꓟ ꓣꓱꓽ ꓣꓱꓽ ꓬꓰ ꓠꓹ ꓟ ꓔꓯ ꓣꓳꓽ ꓔꓯ ꓐꓯ ꓟꓸ ꓖꓶ ꓡ ꓟ ꓥ ꓡꓳ꓿ ꓢꓲ ꓒꓽ ꓬꓰ-ꓢꓴ ꓙꓲ-ꓢꓴ ꓡꓰ ꓐꓯ ꓟꓸ ꓖꓶ ꓡ ꓟ ꓚꓲ ꓛꓬ ꓔꓯ ꓟꓽ ꓓꓳꓽ ꓟꓳꓻ ꓠꓹ ꓟ ꓐꓱ ꓢꓲ ꓒꓽ ꓬꓰ-ꓢꓴ ꓙꓲ-ꓢꓴ ꓠꓬ ꓐꓯ ꓟꓸ ꓖꓶ ꓡ ꓟ ꓥ ꓡꓳ꓿ ꓕꓱ ꓡꓱ ꓐꓰ ꓚꓲ ꓛꓬ ꓔꓯ ꓙꓽ ꓣꓳ ꓢꓴ ꓥ ꓕ ꓑꓳꓸ ꓠꓬ ꓓꓳꓽ ꓟꓳꓻ ꓟ ꓟꓶˍ ꓥꓳ ꓐꓯ ꓔ ꓟ ꓡꓰ ꓐꓰ ꓣꓳꓽ ꓟꓲ ꓠꓯ ꓗꓪ ꓞꓳ ꓙꓳ ꓢꓯꓸ ꓔꓬ ꓟ ꓙꓵꓹ ꓗꓪ ꓢꓲ ꓒꓽ ꓬꓰ-ꓢꓴ ꓙꓲ-ꓢꓴ ꓡꓰ ꓐꓯ ꓔ ꓟ ꓐꓰ ꓘꓶꓽ ꓔꓯ ꓛꓳ ꓢꓲ ꓠꓬꓲ ꓣꓳꓽ ꓠꓬ ꓚꓲ ꓛꓬ ꓔꓯ ꓙꓽ ꓣꓳ ꓡꓰ ꓝꓲ ꓢꓴ ꓒꓬꓱꓼ ꓡ ꓠꓹ ꓟ ꓐꓱ ꓣꓳꓽ ꓢꓯꓼ ꓕꓴ ꓙꓰ ꓡꓯ ꓐꓰ ꓮꓽ ꓙꓵ ꓢꓴ ꓔꓯ ꓢꓯꓸ ꓖꓶ ꓩꓴ ꓡ ꓥꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓳ ꓪ꓿